ꓮꓽ ꓙꓵ ꓢꓴ ꓕꓯ ꓧꓪꓸ ꓧꓪ ꓠꓬꓲꓸ ꓠꓬꓲ ꓟꓲ ꓠꓯ ꓗꓪ ꓟꓲ ꓓꓳꓽ ꓙꓳ ꓢꓴ ꓚ ꓟꓲꓽ ꓚꓱꓼ ꓗꓪ ꓐꓰ ꓟꓲ ꓠꓯ ꓗꓪ ꓜꓽ ꓑꓸ ꓜꓽ ꓪꓴꓽ ꓗꓳ ꓡꓳ ꓗꓪ ꓮꓽ ꓘꓶꓸ ꓛꓲ ꓟꓴ ꓡꓳꓹ ꓬꓰˍ ꓟ ꓪꓴꓽ ꓡꓳꓹ ꓬꓰˍ ꓟ ꓜꓽ ꓑꓸ ꓜꓽ ꓕꓲ ꓣꓳ ꓚꓱꓹ ꓔꓯ ꓚ ꓟꓸ ꓖꓶ ꓓꓴ ꓥꓳ꓿ ꓟꓲ ꓠꓯ ꓗꓪ ꓜꓽ ꓑꓸ ꓜꓽ ꓪꓴꓽ ꓗꓳ ꓡꓳ ꓗꓪ ꓐꓰ ꓪꓴꓽ ꓡꓳꓹ ꓬꓰˍ ꓟ ꓟꓴ ꓡꓳꓹ ꓬꓰˍ ꓟ ꓜꓽ ꓑꓸ ꓜꓽ ꓠꓬ ꓔꓴ-ꓣꓴ-ꓗꓲ ꓗꓴꓷꓼ ꓡꓳ ꓒꓱ ꓜꓽ ꓕꓲ ꓡꓳ ꓒꓱ ꓗꓪ ꓟꓲ ꓠꓯ ꓗꓪ ꓜꓽ ꓑꓸ ꓜꓽ ꓪꓴꓽ ꓗꓳ ꓡꓳ ꓗꓪ ꓐꓰ ꓟꓴ ꓡꓳꓹ ꓬꓰ ꓢꓴ ꓜꓽ ꓑꓸ ꓜꓽ ꓔꓬ ꓟ ꓟꓲ ꓥ ꓡꓳ꓿ ꓬꓲ ꓔꓬ ꓟ ꓡꓳ ꓒꓱ ꓠꓬ ꓔꓴ-ꓣꓴ-ꓗꓲ ꓗꓴꓷꓼ ꓐꓰ ꓢꓲ-ꓣꓲ-ꓬ ꓗꓴꓷꓼ ꓫꓸ ꓗ ꓗꓪ ꓙꓳˍ ꓟ ꓡꓳ ꓒꓱ ꓜꓽ ꓕꓲ ꓡꓳ ꓒꓱˍ ꓟꓲ ꓥ ꓡꓳ꓿ ꓬꓲ ꓠꓬ ꓟꓲ ꓠꓯ ꓗꓪ ꓜꓽ ꓑꓸ ꓜꓽ ꓐꓴ ꓮ ꓡꓲ ꓟ ꓕꓯꓽ ꓢꓲ ꓟꓴ ꓡꓳꓹ ꓬꓰ ꓢꓴˍ ꓟꓲ ꓥ ꓡꓳ꓿ ꓝꓮꓲ ꓬꓲ ꓔꓬ ꓟ ꓡꓳ ꓒꓱ ꓟꓲ ꓠꓬ ꓟꓽ ꓔꓲ ꓟꓲ ꓔ ꓟ ꓡꓳ ꓒꓱˍ ꓟꓲ ꓥ ꓡꓳ꓿ ꓕꓲ ꓡꓳ ꓒꓱ ꓜꓽ ꓠꓬ ꓢꓲ-ꓣꓲ-ꓬ ꓗꓴꓷꓼ ꓫꓸ ꓗ ꓐꓰ ꓔꓴ-ꓣꓴ-ꓗꓲ ꓗꓴꓷꓼ ꓫꓸ ꓗ ꓗꓪ ꓙꓳˍ ꓟ ꓡꓳ ꓒꓱ ꓜꓽ ꓕꓲ ꓡꓳ ꓒꓱˍ ꓟꓲ ꓥ ꓡꓳ꓿ ꓮꓽ ꓘꓶꓸ ꓛꓲ ꓡꓳꓸ ꓐꓲˍ ꓟ ꓕꓲ ꓡꓳ ꓒꓱ ꓗꓪ ꓟꓴꓽ ꓗꓴꓸ ꓓꓴ ꓓꓴ ꓗꓪ ꓐꓰ ꓚꓳ ꓗ ꓡ ꓢꓴ ꓗꓹ ꓗ ꓡ ꓢꓴ ꓡꓽ ꓢꓳ ꓐꓴ ꓕꓲ ꓠꓲꓹ ꓕꓲ ꓠꓬꓲ ꓮꓽ ꓟꓬꓹ ꓛꓲ ꓙꓳˍ ꓟ ꓟꓲ ꓥ ꓡꓳ꓿ ꓖꓳ ꓡꓱ ꓥ ꓟꓲ ꓢꓲ-ꓣꓲ-ꓬ ꓗꓴꓷꓼ ꓗꓪ ꓟꓯꓼ ꓢꓲ ꓡꓲ ꓧꓳ ꓔꓬ ꓟ ꓐꓰ ꓘꓳ-ꓪꓲ ꓠꓻ ꓫꓵꓽ ꓙꓳ ꓡ ꓟ ꓙꓵꓹ ꓕꓯ ꓕꓱ ꓡꓳ ꓒꓱ ꓜꓽ ꓗꓪ ꓟꓴꓽ ꓗꓴꓸ ꓓꓴ ꓓꓴ ꓗꓪ ꓐꓰ ꓚꓳ ꓗ ꓡ ꓢꓴ ꓡ ꓗ ꓡ ꓢꓴ ꓐꓴ ꓠꓬ ꓟꓽ ꓔꓬ ꓗꓷ ꓡꓰˍ ꓟ ꓟꓲ ꓥ ꓡꓳ꓿ ꓖꓳ ꓡꓱ ꓥ ꓟꓲ ꓕꓱ ꓗꓪ ꓟꓲ ꓠꓯ ꓗꓪ ꓜꓽ ꓑꓸ ꓜꓽ ꓐꓴ ꓗꓳ ꓡꓳ ꓗꓪ ꓐꓰ ꓟꓴ ꓡꓳꓹ ꓬꓰ ꓢꓴ ꓜꓽ ꓑꓸ ꓜꓽ ꓠꓬ ꓕꓱ ꓡꓳ ꓒꓱ ꓗꓪ ꓔꓬ ꓟ ꓟꓲ ꓥ ꓡꓳ꓿ ꓟꓲ ꓠꓯ ꓗꓪ ꓜꓽ ꓑꓸ ꓜꓽ ꓐꓴ ꓗꓳ ꓡꓳ ꓗꓪ ꓐꓰ ꓟꓴ ꓡꓳꓹ ꓬꓰ ꓢꓴ ꓪꓴꓽ ꓡꓳꓹ ꓬꓰ ꓢꓴ ꓬꓲ ꓟꓲ ꓠꓬ ꓢꓴ-ꓓ ꓟꓲ ꓔ ꓢꓴˍ ꓟꓲ ꓥ ꓡꓳ꓿ ꓬꓲ ꓠꓬ ꓬꓲ ꓦꓲ ꓟ ꓙꓵ ꓬꓲ ꓔꓴˍ ꓟ ꓙꓵ ꓕꓯ ꓬꓲ ꓠꓬ ꓮꓽ ꓘꓶꓸ ꓛꓲ ꓪꓴꓽ ꓢꓴ ꓟꓴ ꓡꓳꓹ ꓬꓰ ꓢꓴˍ ꓟꓲ ꓥ ꓡꓳ꓿ ꓡ ꓞꓳ ꓠꓬꓲ ꓣꓳ ꓕꓯꓽ ꓢꓲ ꓟꓴ ꓡꓳꓹ ꓬꓰ ꓢꓴ ꓕꓲ ꓣꓳˍ ꓟꓲ ꓥ ꓡꓳ꓿ ꓬꓲ ꓡꓯꓼ ꓒꓯꓹ ꓥ ꓟꓲ ꓮꓽ ꓘꓶꓸ ꓛꓲ ꓪꓴꓽˍ ꓟ ꓟꓲ ꓥ ꓡꓳ꓿ ꓬꓲ ꓛꓲ ꓒꓯꓹ ꓥ ꓟꓲ ꓟꓲ ꓠꓯ ꓗꓪ ꓪꓴꓽ ꓡꓳꓹ ꓬꓰ ꓢꓴ ꓛꓲ ꓒꓯꓹ ꓙꓳ ꓢꓴ ꓕꓲ ꓣꓳˍ ꓟꓲ ꓥ ꓡꓳ꓿ ꓬꓲ ꓛꓲ ꓒꓯꓹ ꓗꓪ ꓓꓱꓼˍ ꓟ ꓛꓲ ꓠꓬ ꓛꓲ ꓔꓴ ꓔꓯ ꓥ ꓟꓲ ꓙꓽ ꓦꓲ ꓗꓪ ꓐꓰ ꓬꓲ ꓐꓱ ꓶ ꓫꓬꓹ ꓢꓲ ꓠꓬꓲ ꓓꓱꓼˍ ꓟ ꓟꓲ ꓥ ꓡꓳ꓿ ꓝꓮꓲ ꓬꓲ ꓖꓪꓽ ꓔ ꓟ ꓐꓴ ꓞꓶꓽ ꓥ ꓟꓲ ꓙꓽ ꓦꓲ ꓗꓪ ꓐꓰ ꓬꓲ ꓐꓱ ꓶ ꓫꓬꓹ ꓢꓲ ꓠꓬꓲ ꓖꓪꓽ ꓢꓴ ꓕꓲ ꓣꓳˍ ꓟꓲ ꓥ ꓡꓳ꓿ ꓮꓸ ꓛꓲ ꓑꓶꓸ ꓓꓴ ꓥ ꓐꓯ ꓠꓬ ꓟꓲ ꓠꓯ ꓡ ꓞꓳ ꓐꓴ ꓣꓱꓽˍ ꓟ ꓖꓪꓽˍ ꓟ ꓮꓽ ꓙꓵ ꓠꓬ ꓬꓲ ꓐꓱ ꓶ ꓮꓽ ꓘꓶꓸ ꓛꓲ ꓣꓳˍ ꓟ ꓪꓴꓸ ꓠꓬꓲ ꓥ ꓡꓳ꓿ ꓝꓮꓲ ꓬꓲ ꓕꓳ ꓪꓳꓽ ꓐꓳˍ ꓕꓯ ꓣꓱꓽˍ ꓟ ꓐꓳ ꓓꓰ ꓔꓯ ꓥ ꓟꓲ ꓙꓽ ꓦꓲ ꓗꓪ ꓐꓰ ꓬꓲ ꓐꓱ ꓶ ꓫꓬꓹ ꓖꓶ ꓢꓲ ꓠꓬꓲ ꓣꓱꓽ ꓔ ꓟ ꓟꓲ ꓥ ꓡꓳ꓿ ꓕꓱ ꓡꓰ ꓮ ꓡꓲ ꓐꓰ ꓗꓷ ꓡꓰˍ ꓟ ꓔꓯ ꓬꓲ ꓡꓰ ꓐꓯ ꓟꓸ ꓖꓶ ꓔ ꓟ ꓟꓲ ꓥ ꓡꓳ꓿ ꓢꓴ-ꓓ ꓠꓬ ꓬꓲ ꓞꓲꓼ ꓞꓲ ꓘꓳꓼ ꓙꓳ ꓡꓰˍ ꓟ ꓙꓵꓹ ꓕꓯ ꓠꓯ ꓞꓲꓼ ꓟꓸ ꓒ ꓐꓴ ꓡꓰ ꓠꓯ ꓞꓲꓼ ꓚ ꓠꓬꓲˍ ꓕꓯ ꓬꓲ ꓪꓴꓸ ꓠꓶꓸ ꓗꓪ ꓡꓳ-ꓓꓲ-ꓬ ꓐꓰ ꓫꓱꓹ ꓡꓰ ꓧꓪ ꓟ ꓠꓻ ꓫꓵꓽ ꓕꓲ ꓫꓵꓽ ꓔꓯ ꓡꓳꓸ ꓟꓳꓻ ꓪˍ ꓟ ꓟꓲ ꓥ ꓡꓳ꓿ ꓕꓱ ꓪꓴꓸ ꓠꓶꓸ ꓘꓴꓽ ꓗꓪ ꓡꓳ-ꓓꓲ-ꓬ ꓡꓰ ꓐꓰ ꓫꓱꓹ ꓡꓰ ꓧꓪ ꓟ ꓠꓻ ꓫꓵꓽ ꓠꓬ ꓬꓲ ꓔꓯ ꓕꓲ ꓠꓬꓲ ꓡꓰ ꓡꓰ ꓕꓲ ꓠꓬꓲ ꓪꓴꓽ ꓡ ꓝꓲˍ ꓟ ꓟꓴ ꓡ ꓝꓲˍ ꓟ ꓥ ꓡꓳ ꓐꓰ ꓐꓯ ꓔ ꓟ ꓟꓲ ꓥ ꓡꓳ꓿ ꓕꓱ ꓡꓱ ꓐꓰ ꓬꓲ ꓠꓬ ꓕꓲ ꓠꓬꓲ ꓡꓰ ꓕꓲ ꓠꓬꓲ ꓪꓴꓽ ꓡ ꓟ ꓟꓴ ꓡ ꓟ ꓠꓬ ꓬꓲ ꓛꓳꓽ ꓒꓯꓹ ꓐꓴ ꓮꓽ ꓙꓵ ꓕꓯꓽ ꓢꓲ ꓟꓴ ꓡꓳꓹ ꓬꓰˍ ꓟ ꓟꓲ ꓥ ꓡꓳ꓿ ꓖꓳ ꓟ ꓡꓰ ꓟꓽ ꓞꓲ ꓬꓲ ꓠꓬ ꓬꓲ ꓐꓹ ꓐ ꓟꓹ ꓟ ꓐꓴ ꓕꓯꓽ ꓢꓲ ꓥ ꓟꓲ ꓟꓴ ꓡꓳꓹ ꓬꓰˍ ꓟ ꓟꓲ ꓥ ꓡꓳ ꓐꓰ ꓐꓯ ꓔ ꓟ ꓟꓲ ꓥ ꓡꓳ꓿ ꓢꓴ-ꓓ-ꓠꓲ ꓫꓸ ꓕꓱ ꓔ ꓟ ꓠꓬ ꓓ-ꓪꓴ ꓠꓬ ꓥꓪ ꓚꓲ ꓛꓬ ꓔꓯ ꓘꓳ ꓣꓴ ꓟꓽ ꓐ ꓡ ꓐꓰ ꓐꓯ ꓔ ꓟ ꓟꓲ ꓥ ꓡꓳ꓿ ꓠꓱꓸ ꓐꓯꓼ ꓢꓴ ꓐꓰ ꓙꓻ ꓡꓯꓽ ꓘꓳˍ ꓕꓯ ꓥ ꓟꓲ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰꓳ ꓐꓰ ꓐꓯ ꓔ ꓡꓳ꓿ ꓝꓮꓲ ꓬꓲ ꓧꓪꓽ ꓗꓳ ꓓꓱꓽ ꓔꓯ ꓥ ꓟꓲ ꓬꓲ ꓚꓲ ꓛꓬ ꓦꓰꓼ ꓠꓹ ꓟ ꓐꓱ ꓮꓽ ꓘꓶꓸ ꓫꓸ ꓟ ꓟꓲ ꓥ ꓡꓳ ꓐꓰ ꓐꓯ ꓔ ꓡꓳ꓿ ꓬꓲ ꓠꓬ ꓬꓲ ꓧꓪꓽ ꓗꓳ ꓓꓱꓽ ꓮꓽ ꓘꓶꓸ ꓛꓲ ꓟꓴ ꓡ ꓟ ꓪꓴꓸ ꓠꓬꓲ ꓬꓲ ꓠꓯꓸ ꓗꓪ ꓫꓸ ꓓꓴ ꓮꓽ ꓘꓶꓸ ꓛꓲ ꓙꓳ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓟꓲ ꓠꓯ ꓢꓷꓸ ꓠꓲꓹ ꓢꓳ ꓦꓲ ꓗꓪ ꓥ ꓟꓲ ꓢꓳ ꓠꓹ ꓟ ꓐꓱ ꓮꓽ ꓘꓶꓸ ꓛꓲ ꓫꓸ ꓡꓰˍ ꓟ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓚꓲ ꓛꓬ ꓟꓳꓻ ꓓꓳ ꓫꓵꓸ ꓟꓽ ꓐ ꓡ ꓟ ꓪꓴꓸ ꓠꓬꓲ ꓥ ꓡꓳ꓿ ꓝꓮꓲ ꓬꓲ ꓠꓬ ꓚꓲ ꓛꓬ ꓔꓴ ꓠꓹ ꓟ ꓦꓰꓼ ꓠꓹ ꓟ ꓐꓱ ꓬꓲ ꓚꓲ ꓛꓬ ꓬꓰ ꓟꓽ ꓐ ꓡ ꓟ ꓪꓴꓸ ꓠꓬꓲ ꓥ ꓡꓳ꓿ ꓬꓲ ꓚꓲ ꓛꓬ ꓦꓰꓼ ꓢꓲ ꓔꓴ ꓢꓲ ꓠꓬꓲ ꓚ ꓖꓴ ꓫꓱꓽˍ ꓕꓯ ꓠꓬ ꓬꓲ ꓠꓬ ꓢ ꓞꓲ ꓧꓶˍ ꓡꓰ ꓚ ꓖꓴ ꓫꓱꓽ ꓐ ꓡ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓙꓬ ꓥꓳꓽ ꓔꓳꓹ ꓓꓴ ꓔꓯ ꓥ ꓣꓱꓽˍ ꓟ ꓟꓲ ꓥ ꓡꓳ꓿ ꓖꓳ ꓟ ꓡꓰ ꓟꓽ ꓞꓲ ꓬꓲ ꓐꓱ ꓶ ꓟꓲꓽ ꓪ ꓠꓹ ꓟ ꓐꓱ ꓮꓽ ꓘꓶꓸ ꓫꓸ ꓔ ꓟ ꓟꓲ ꓥ ꓡꓳ꓿ ꓬꓲ ꓠꓲꓹ ꓠꓴ ꓢꓴ ꓔꓯ ꓧꓪ ꓠꓹ ꓟ ꓐꓱ ꓶ ꓥ ꓟꓲ ꓢꓴ-ꓔ-ꓠ ꓐꓱ ꓶ ꓠꓬ ꓮꓽ ꓘꓶꓸ ꓫꓸ ꓔ ꓟ ꓟꓲ ꓥ ꓡꓳ꓿ ꓬꓲ ꓠꓬ ꓦꓰꓼ ꓟꓽ ꓘꓴ ꓔꓴ ꓟꓽ ꓘꓴ ꓢꓲ ꓠꓬꓲ ꓡꓱꓸ ꓬꓰˍ ꓟ ꓪꓴꓸ ꓠꓬꓲ ꓬꓲ ꓛꓲ ꓒꓯꓹ ꓗꓪ ꓙꓳˍ ꓟ ꓪꓴꓽ ꓔꓳ ꓠꓬ ꓘꓱꓹ ꓬꓰˍ ꓟ ꓟꓲ ꓥ ꓡꓳ꓿ ꓕꓱ ꓡꓱ ꓡꓰˍ ꓟ ꓪꓴꓸ ꓠꓬꓲ ꓬꓲ ꓠꓬ ꓬꓲ ꓔꓬ ꓟ ꓡꓳ ꓒꓱ ꓗꓪ ꓠꓯ ꓞꓲ ꓦꓲ ꓗꓪ ꓠ ꓫꓬꓸ ꓡꓰˍ ꓕꓯ ꓠꓯ ꓞꓲ ꓦꓲ ꓗꓪ ꓠꓬ ꓞꓲ ꓦꓬꓼ ꓡꓰ ꓠ ꓫꓬꓸ ꓐ ꓡ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓢꓴ-ꓔ-ꓠ ꓧꓪꓽ ꓗꓳ ꓓꓱꓽ ꓠꓬ ꓮꓽ ꓘꓶꓸ ꓛꓲ ꓟꓴˍ ꓟ ꓪꓴꓸ ꓠꓬꓲ ꓠ ꓫꓬꓸ ꓢꓴ ꓟꓸ ꓒ ꓓꓽ ꓐꓴ ꓐꓱ ꓮꓽ ꓘꓶꓸ ꓫꓸ ꓔ ꓟ ꓪꓴꓸ ꓠꓬꓲ ꓥ ꓡꓳ꓿ ꓖꓳ ꓕꓲ ꓙꓵꓹ ꓗꓪ ꓬꓲ ꓠꓬ ꓬꓲ ꓚꓲ ꓛꓬ ꓐꓱ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰˍ ꓟ ꓔꓯ ꓥꓴ ꓢꓲ ꓠꓬꓲ ꓠꓲꓹ ꓟ ꓫꓸ ꓢꓲ ꓐꓯ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓴ-ꓓ-ꓠ ꓠꓬ USA ꓗꓴꓷꓼ ꓗꓪ ꓬꓲ ꓔꓯ ꓠ ꓫꓬꓸ ꓖꓶ ꓠꓹ ꓟ ꓐꓱ ꓝꓮꓲ ꓬꓲ ꓧꓪꓽ ꓗꓳ ꓓꓱꓽ ꓮꓽ ꓟꓴ ꓟꓴ ꓡ ꓟ ꓔꓯ ꓗꓽ ꓕ ꓠꓹ ꓟ ꓐꓱ ꓠ ꓫꓬꓸ ꓖꓶ ꓢꓴ ꓟꓸ ꓒ ꓓꓽ ꓐꓴ ꓔꓯ ꓧꓪ ꓡꓰˍ ꓟ ꓟꓲ ꓥ ꓡꓳ꓿ ꓢꓴ-ꓓ-ꓠ ꓠꓬ ꓮꓽ ꓘꓶꓸ ꓛꓲ ꓟꓴ ꓢꓴ ꓬꓲ ꓟꓶꓽ ꓕꓲ ꓣꓳ ꓟ ꓥ ꓡꓳ ꓐꓰ ꓟꓸ ꓒ ꓐꓴ ꓡꓰ ꓬꓲ ꓔꓯ ꓐꓯ ꓟꓸ ꓖꓶˍ ꓟ ꓔꓯ ꓬꓲ ꓢꓷꓸ ꓡꓰ ꓠꓬ ꓬꓲ ꓠꓬ ꓮꓽ ꓘꓶꓸ ꓛꓲ ꓗꓹ ꓛꓲ ꓡꓰˍ ꓟ ꓟꓲ ꓥ ꓡꓳ꓿ ꓖꓳ ꓗꓸ ꓠꓯꓸ ꓬꓲ ꓠꓬ ꓬꓲ ꓚꓲ ꓛꓬ ꓧꓪꓽ ꓗꓳ ꓓꓱꓽ ꓠꓬ ꓮ ꓡꓲ ꓐꓰ ꓔ ꓟ ꓐꓰ ꓬꓲ ꓚꓲ ꓛꓬ ꓔꓯ ꓘꓳ ꓣꓴ ꓢꓲ ꓠꓬꓲ ꓬꓲ ꓠꓬ ꓗꓹ ꓛꓲ ꓛꓲˍ ꓡꓰ ꓞꓳ ꓙꓳ ꓢꓯꓸ ꓔꓬ ꓗꓷꓳ ꓐꓰ ꓐꓯ ꓗꓷ ꓟ ꓟꓲ ꓥ ꓡꓳ꓿ ꓝꓮꓲ ꓡꓰ ꓐꓯ ꓟꓸ ꓖꓶ ꓡ ꓟ ꓠꓬ ꓥꓪ ꓔꓯ ꓕꓱ ꓡꓱ ꓐꓰ ꓦꓵꓻ ꓡ ꓟ ꓔꓯ ꓠꓲꓹ ꓒꓴ ꓒꓴˍ ꓐꓰ ꓘꓳ ꓣꓴˍ ꓟ ꓥ ꓡꓳ ꓐꓰ ꓐꓯ ꓔ ꓟ ꓟꓲ ꓥ ꓡꓳ꓿ ꓬꓲ ꓧꓪꓽ ꓗꓳ ꓓꓱ ꓠꓬ ꓮ ꓡꓲ ꓔ ꓥ ꓟꓲ ꓢꓴ ꓓ ꓠꓬ ꓬꓲ ꓧꓪꓽ ꓗꓳ ꓓꓱ ꓠꓬ ꓪꓴ-ꓢ ꓡꓰ ꓖꓶ ꓔ ꓟ ꓡꓯꓼ ꓫꓴ ꓥ ꓡꓳ ꓐꓰ ꓘꓳ ꓣꓴˍ ꓟ ꓟꓲ ꓥ ꓡꓳ꓿ ꓖꓳ ꓗꓸ ꓠꓯꓸ ꓬꓲ ꓠꓬ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓡ ꓞꓳ ꓕꓲ ꓣꓳ ꓒꓬꓱꓼ ꓡ ꓟ ꓟꓲ ꓥ ꓡꓳ꓿ ꓬꓲ ꓠꓬ ꓟꓲ ꓠꓯ ꓗꓪ ꓚꓲꓸ ꓟꓶ ꓓꓴ ꓕꓳ ꓶ ꓖꓲ-ꓠꓲ-ꓢꓲ ꓐꓳ ꓗꓪ ꓥ ꓟꓲ ꓬꓲ ꓟꓲ ꓔꓯ ꓐꓳ ꓢꓲ ꓠꓬꓲ ꓡꓯꓼ ꓫꓴ ꓓꓽ ꓔꓯ ꓥ ꓟꓲ ꓖꓶ ꓗꓷ ꓟ ꓟꓲ ꓥ ꓡꓳ꓿ ꓬꓲ ꓠꓬ ꓟꓴꓽ ꓗꓴꓸ ꓓꓴ ꓓꓴ ꓗꓪ ꓗꓴꓷꓼ 128 ꓗꓴꓷꓼ ꓗꓪ ꓥ ꓟꓲ ꓙꓰ ꓗꓷ ꓢꓴ ꓕꓲ ꓣꓳ ꓒꓬꓱꓼ ꓡ ꓟ ꓟꓲ ꓥ ꓡꓳ꓿ ꓕꓱ ꓗꓪ ꓬꓲ ꓠꓬ ꓡ ꓞꓳ ꓮꓽ ꓟꓬꓹ ꓔꓯ ꓟꓳꓻ ꓡꓯꓽ ꓘꓳ ꓢꓲ ꓠꓬꓲ ꓫꓸ ꓕꓱ ꓡꓯꓽ ꓘꓳ ꓗꓷ ꓟ ꓟꓲ ꓥ ꓡꓳ꓿ ꓝꓮꓲ ꓬꓲ ꓠꓬ ꓬꓲ ꓛꓳꓽ ꓒꓯꓹ ꓬꓲ ꓫꓵꓼ ꓔꓯ ꓥ ꓟꓲ ꓮꓽ ꓟꓬꓹ ꓛꓲ ꓡꓳꓸ ꓟꓳꓻ ꓪ ꓡꓰ ꓪ ꓡꓰˍ ꓟ ꓟꓲ ꓥ ꓡꓳ꓿ ꓬꓲ ꓠꓬ ꓙꓱ ꓦꓲ ꓜꓶꓽˍ ꓕꓯ ꓥ ꓟꓲ ꓮꓽ ꓘꓶꓸ ꓛꓲ ꓪꓴꓽˍ ꓟ ꓥ ꓟꓲ ꓬꓲ ꓐꓱ ꓶ ꓠꓬꓲ ꓖꓴ ꓫꓽ ꓔ ꓟ ꓗꓪ ꓜꓶꓽˍ ꓟ ꓟꓲ ꓬꓲ ꓡꓰ ꓐꓯ ꓔ ꓟ ꓠꓬ ꓮ ꓟꓶ ꓟ ꓙꓵꓽ ꓗꓪ ꓠꓬ ꓮꓽ ꓘꓶꓸ ꓛꓲ ꓗꓹ ꓛꓲ ꓛꓲ ꓡꓰ ꓔꓬ ꓡꓳ ꓐꓰ ꓐꓯ ꓔ ꓡꓳ꓿ ꓪꓴ-ꓢ ꓔꓯ ꓥ ꓟꓲ ꓮꓽ ꓘꓶꓸ ꓫꓸ ꓟꓴ ꓐꓰ ꓐꓯ ꓔ ꓟ ꓟꓲ ꓥ ꓡꓳ꓿ ꓢꓴ ꓓ ꓠꓬ ꓮꓽ ꓘꓶꓸ ꓛꓲ ꓪꓴꓽˍ ꓟ ꓧꓪꓽ ꓗꓳ ꓓꓱ ꓙꓳ ꓢꓴ ꓥ ꓟꓲ ꓬꓲ ꓠꓬ ꓮꓽ ꓘꓶꓸ ꓛꓲ ꓠꓲꓹ ꓠꓴ ꓗꓴꓸ ꓢꓴ ꓞꓳ ꓒꓴꓽ ꓗꓴꓸ ꓢꓴ ꓕꓲ ꓣꓳˍ ꓟꓲ ꓥ ꓡꓳ꓿ ꓬꓲ ꓠꓬ ꓬꓲ ꓠꓲꓹ ꓟ ꓠꓯꓸꓼ ꓗꓪ ꓮꓽ ꓘꓶꓸ ꓛꓲ ꓠꓴ ꓠꓲꓹ ꓙꓳ ꓢꓴ ꓞꓳ ꓒꓴꓽ ꓗꓴꓸ ꓢꓴ ꓡ ꓞꓳ ꓕꓲ ꓣꓳˍ ꓟꓲ ꓥ ꓡꓳ꓿ ꓬꓲ ꓠꓬ ꓮ ꓕꓲ ꓥ ꓟꓲ ꓪꓽ ꓢꓲ ꓑ ꓜꓰꓽ ꓐꓰ ꓘꓳ ꓣꓴ ꓢꓲ ꓠꓬꓲ ꓡ ꓞꓳ ꓔꓯ ꓫꓸ ꓕꓱˍ ꓟ ꓟꓲ ꓥ ꓡꓳ꓿ ꓬꓲ ꓡꓰ ꓫꓸ ꓕꓱ ꓔ ꓟ ꓠꓬ ꓣꓳꓽ ꓠꓬ ꓠꓱꓸ ꓐꓯꓼ ꓢꓴ ꓔꓯ ꓢꓴ ꓠꓬ ꓮ ꓡꓲ ꓐꓰ ꓔ ꓟ ꓔꓯ ꓕꓽ ꓫꓸ ꓕꓱ ꓠꓹ ꓟ ꓐꓱ ꓐꓯ ꓔ ꓟ ꓟꓲ ꓥ ꓡꓳ꓿ ꓣꓳꓽ ꓕꓲ ꓣꓳ ꓛꓳꓽ ꓕꓲ ꓣꓳ ꓒꓴꓽ ꓢꓲ ꓠꓬꓲ ꓠꓲꓹ ꓠꓴ ꓠꓹ ꓟ ꓐꓱ ꓶ ꓢꓴ ꓓ ꓡꓰ ꓐꓯ ꓟꓸ ꓖꓶ ꓔ ꓟ ꓟꓲ ꓥ ꓡꓳ꓿ ꓢꓴ ꓓ ꓔꓯ ꓣꓳꓽ ꓡꓳꓸ ꓟꓳꓻ ꓠꓬ ꓬꓲ ꓧꓪꓽ ꓗꓳ ꓓꓱ ꓠꓬ ꓟꓴ ꓡꓳꓹ ꓬꓰˍ ꓟ ꓪꓴꓸ ꓠꓬꓲ ꓬꓲ ꓠꓬ ꓮꓽ ꓘꓶꓸ ꓛꓲ ꓢꓯꓸ ꓕꓴ ꓢꓲ ꓠꓬꓲ ꓞꓳ ꓙꓳ ꓢꓯꓸ ꓔꓬ ꓗꓷ ꓟ ꓔꓯ ꓣꓳꓽ ꓡꓳꓸ ꓟꓳꓻ ꓪˍ ꓟ ꓟꓲ ꓥ ꓡꓳ꓿ ꓖꓳ ꓟ ꓡꓰ ꓐꓰ ꓣꓳꓽ ꓥ ꓟꓲ ꓟꓲ ꓠꓯ ꓫꓸ ꓓꓴ ꓟꓶꓽ ꓓꓴ ꓮ ꓡꓲ ꓐꓰ ꓔꓳꓹ ꓜꓳꓽ ꓡ ꓥ ꓟꓲ ꓪꓴ-ꓢ ꓣꓱꓽ ꓛꓰ ꓔꓯ ꓟꓽ ꓟꓲ ꓡꓲ ꓠꓹ ꓟ ꓐꓱ ꓢꓯꓼ ꓕꓴ ꓓꓴ ꓬꓲ ꓡꓯ꓿ ꓕꓱ ꓡꓱ ꓐꓰ ꓙꓲˍ ꓟ ꓢꓯꓸ ꓐꓬꓱꓽ ꓮꓽ ꓟꓬꓹ ꓛꓲ ꓬꓲ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓕꓱ-ꓔ꓾ ꓲ-ꓢ-ꓔ-ꓖ-ꓣ ꓗꓪ ꓡꓯꓼ ꓫꓬꓹ ꓗꓳ-ꓟꓯ ꓮꓽ ꓟꓬꓹ ꓬꓰ ꓖꓶ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿